ꓠꓬꓲ ꓠꓬꓲ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓢ ꓠꓯꓸ ꓠꓬ ꓢ ꓞꓲ ꓠꓽ ꓟ ꓢꓲ ꓒꓽ ꓦꓬꓼ ꓠꓬꓲ ꓥ ꓡꓳ꓿ ꓣꓳ ꓐ ꓓ ꓪ ꓟ ꓢꓲ ꓛꓬ ꓕꓳ ꓶ ꓠꓬ ꓡꓴꓽ ꓘꓹ ꓕꓳ ꓶ 18 ꓕꓱ 9 ꓝꓲꓸ ꓗꓪ ꓐꓰ 14 ꓝꓲꓸ ꓥ ꓡꓳ꓿ ꓢꓲ ꓒꓽ ꓬꓰ-ꓢꓴ ꓡꓰ ꓐꓰ ꓪꓽ ꓮ ꓡꓲ ꓐꓰ ꓘꓴ ꓠꓯꓹ ꓟ ꓬꓲ ꓞꓲ ꓓꓴ ꓐꓴ ꓔꓯ ꓐꓯ ꓟꓴ ꓖꓶ ꓟ ꓟꓸ ꓟꓲ ꓥ ꓡꓳ꓿ ꓕꓲ ꓧꓪꓹ ꓙꓳ ꓠꓬ ꓒ-ꓡꓲ-ꓢꓲ ꓕꓲ ꓣꓳ ꓐꓰ ꓬꓲ ꓘꓳ ꓖꓳ ꓢꓴ ꓕꓲ ꓣꓳ ꓪꓽ ꓘꓴˍ ꓡꓳ꓿ ꓬꓲ ꓪꓽ ꓠꓬꓲꓽ ꓣꓳ ꓠꓬ ꓪꓴ-ꓢ ꓟꓲꓽ ꓙꓬ ꓗꓪ ꓙꓰ ꓢꓲ ꓥꓪꓽ ꓘꓴˍ ꓟ ꓔꓯ ꓢꓲ ꓒꓽ ꓬꓰ-ꓢꓴ ꓡꓰ ꓔꓯ ꓢꓳ ꓓꓴ ꓐꓯ ꓟꓴ ꓖꓶˍ ꓡꓳ꓿ ꓒ-ꓡꓲ-ꓢꓲ ꓠꓬ ꓪꓴ-ꓢ ꓟꓲꓽ ꓙꓬ ꓗꓪ ꓡ ꓢꓲ ꓪꓴ-ꓢ ꓥꓪ ꓠꓴ ꓔꓯ ꓫꓸ ꓟꓳ ꓐꓯ ꓢꓲ ꓪꓴꓸ ꓔꓴˍ ꓡꓳ꓿ ꓫꓸ ꓟꓳˍ ꓟ ꓠꓬ ꓧꓸ ꓡꓳ ꓜꓲꓽˍ ꓡꓳ꓿ ꓪꓴ-ꓢ ꓔꓯ ꓫꓸ ꓟꓳˍ ꓟ ꓠꓬ ꓬꓲꓻ ꓜꓲꓼ ꓙꓳˍ ꓟ ꓥ ꓡꓳ꓿ ꓗꓳ ꓡꓱ ꓥ ꓟꓲ ꓣꓳ ꓡꓯꓼ ꓫꓵ ꓡꓳꓸ ꓠꓬꓲˍ ꓕꓯ ꓒ-ꓡꓲ-ꓢꓲ ꓪꓽ ꓘꓴˍ ꓕꓯ ꓬꓲ ꓫꓸ ꓟꓳˍ ꓟ ꓠꓬ ꓪꓴ-ꓢ ꓔꓯ ꓫꓸ ꓟꓳˍ ꓟ ꓟꓽ ꓥ꓿ ꓪꓴ-ꓢ ꓡꓰ ꓬꓲ ꓔꓯ ꓖꓶˍ ꓟ ꓤ ꓫꓴ ꓤ ꓐꓱ ꓫꓸ ꓟꓳˍ ꓟ ꓟꓽ ꓥ꓿ ꓬꓲ ꓠꓬ ꓬꓲ ꓚꓲ ꓛꓬ ꓬꓲ ꓘꓪꓽˍ ꓟ ꓬꓲ ꓚꓲ ꓛꓬ ꓬꓲ ꓓꓻˍ ꓐꓰ ꓟꓳꓸ ꓖꓶ ꓠꓲꓹ ꓫꓵˍ ꓟ ꓬꓲ ꓙꓲ ꓖꓶˍ ꓟ ꓑꓶꓸ ꓓꓴ ꓪꓴ-ꓢ ꓔꓯ ꓫꓸ ꓟꓳ ꓔꓬ ꓟ ꓥ ꓡꓳ꓿ ꓬꓲ ꓫꓸ ꓟꓳˍ ꓟ ꓠꓬ ꓪꓴ-ꓢ ꓡꓰ ꓬꓲ ꓔꓯ ꓶꓼ ꓤ ꓫꓱꓹ ꓤ ꓖꓶ ꓡ ꓟ ꓑꓶꓸ ꓓꓴ ꓫꓸ ꓟꓳˍ ꓟ ꓟꓽ ꓥ꓿ ꓗꓳ ꓡꓱ ꓠꓬꓲ ꓣꓳ ꓒ-ꓡꓲ-ꓢꓲ ꓬꓲ ꓪꓽ ꓘꓴ ꓗꓷ ꓔꓯ ꓡꓳꓸ ꓠꓬꓲˍ ꓕꓯ ꓥꓪ ꓠꓬ ꓔꓱꓹ ꓜꓳꓽˍ ꓡꓳ꓿ ꓥꓪ ꓠꓬ ꓜꓲꓻˍ ꓡꓳ꓿ ꓥꓪ ꓠꓬ ꓠꓱꓸ ꓐꓯꓼ ꓢꓴˍ ꓡꓰ ꓐꓰ ꓟꓽ ꓗ꓾ ꓥꓪ ꓠꓬ ꓥꓪ ꓒ ꓕꓲ ꓗꓪ ꓔꓬ ꓟ ꓬꓲ ꓘꓳ ꓖꓳ ꓢꓴ ꓕꓲ ꓣꓳˍ ꓡꓰ ꓐꓰ ꓟꓽ ꓗ꓾ ꓥꓪ ꓠꓬ ꓜꓲꓻˍ ꓡꓳ ꓐꓰ ꓪꓴ-ꓢ ꓟꓲꓽ ꓙꓬ ꓗꓪ ꓐꓯˍ ꓡꓳ꓿ ꓪꓴ-ꓢ ꓟꓲꓽ ꓙꓬ ꓗꓪ ꓪꓴ-ꓢ ꓔꓯ ꓘꓪꓽˍ ꓡꓳ꓿ ꓕꓲ ꓐꓯ ꓠꓬ ꓕꓲ ꓟ ꓠꓬ ꓪꓽ ꓘꓴ ꓫꓵꓽ ꓟꓽ ꓥ꓿ ꓬꓲ ꓠꓬ ꓪꓴ-ꓢ ꓔꓯ ꓮꓸ ꓫꓵˍ ꓟꓲ ꓶꓼ ꓓꓰꓽˍ ꓫꓵꓽ ꓟꓽ ꓙꓳ꓿ ꓣꓳ ꓬꓲ ꓪꓽ ꓘꓴ ꓗꓷ ꓔꓯ ꓠ ꓠꓹ ꓕꓯ ꓪꓴ-ꓢ ꓔꓯ ꓬꓲ ꓣꓱꓽ ꓟꓽ ꓬꓯꓼ꓾ ꓪꓴ-ꓢ ꓔꓯ ꓬꓲ ꓟꓽ ꓠꓲꓹ ꓠꓵ꓿ ꓬꓲ ꓠꓬ ꓮꓽ ꓙꓵ ꓐꓲ ꓜꓲꓽˍ ꓡꓳ꓿ ꓬꓲ ꓔꓯ ꓜꓽ ꓓꓴ ꓓꓳꓻ ꓓꓴ ꓬꓲ ꓫꓵꓹ ꓙꓰ ꓮꓽ ꓙꓵ ꓐꓲ ꓜꓲꓽˍ ꓟ ꓑꓶꓸ ꓓꓴ ꓬꓲ ꓠꓬ ꓪꓴ-ꓢ ꓔꓯ ꓣꓱꓽ ꓟꓽ ꓞꓹ꓿ ꓗꓳ ꓡꓱ ꓠꓬꓲ ꓬꓲ ꓪꓽ ꓘꓴ ꓘꓶꓽ ꓘꓳꓽ ꓠꓯꓸꓼ ꓗꓪ ꓪꓴ-ꓢ ꓔꓯ ꓓꓰꓽˍ ꓫꓵꓽ ꓕꓲ ꓫꓵꓽˍ ꓟꓲ ꓟꓽ ꓙꓳ꓿ ꓮꓽ ꓙꓵ ꓠꓬ ꓪꓴ-ꓢ ꓔꓯ ꓘꓪꓽˍ ꓟ ꓪꓴ-ꓢ ꓔꓯ ꓬꓲ ꓓꓻˍ ꓐꓰ ꓟꓳꓸ ꓖꓶˍ ꓟ ꓐꓯ ꓘꓶꓽˍ ꓡꓰ ꓥ ꓡꓳ꓿ ꓗꓳ ꓡꓱ ꓠꓬꓲ ꓬꓲ ꓠꓬ ꓢꓲꓽ ꓫꓬ ꓦꓲ ꓗꓪ ꓔꓬ ꓥ ꓟꓲ ꓬꓲ ꓚꓲ ꓛꓬ ꓬꓲ ꓪꓴꓸ ꓓꓵ ꓕꓱˍ ꓡꓳ꓿ ꓪꓴ-ꓢ ꓔꓯ ꓪꓴꓸ ꓓꓵ ꓕꓱ ꓠꓹ ꓟ ꓟꓽ ꓬꓰ ꓬꓰ ꓐꓰ ꓚꓲ ꓛꓬ ꓬꓲ ꓪꓴꓸ ꓓꓵ ꓕꓱˍ ꓟ ꓔꓯ ꓣꓳ ꓡꓳꓸ ꓪˍ ꓡꓳ꓿ ꓗꓳ ꓡꓱ ꓥ ꓟꓲ ꓬꓲ ꓘꓳ ꓖꓳ ꓢꓴ ꓠꓽ ꓶꓽ ꓤ ꓗꓪ ꓐꓰ ꓔꓬ ꓕꓯ ꓡꓰ ꓟꓴꓽ ꓗꓪ ꓔꓯ ꓟꓳꓸ ꓡꓳꓸ ꓟꓴꓽ ꓑꓶꓸ ꓑꓶꓸ ꓐꓰ ꓟꓳꓼ ꓢꓲ ꓳꓸ ꓟꓶꓽ ꓓꓶꓽ ꓢꓲ ꓪꓽ ꓘꓴˍ ꓡꓳ ꓐꓰ ꓐꓯˍ ꓡꓳ꓿ ꓪꓴ-ꓢ ꓕꓱ ꓙꓳ ꓢꓴ ꓥꓪ ꓔꓯ ꓫꓱꓸ ꓤ ꓡꓯ ꓐꓰ ꓬꓲ ꓪꓽ ꓘꓴˍ ꓡꓳ꓿ ꓜꓻ ꓣꓳꓽˍ ꓟ ꓠꓲꓹ ꓟ ꓡꓰ ꓪꓴ-ꓢ ꓟꓲꓽ ꓙꓬ ꓗꓪ ꓬꓲ ꓙꓰˍ ꓡꓳ꓿ ꓥꓪ ꓠꓬ ꓝꓴꓲ ꓬꓰ ꓗꓷꓳ꓾ ꓠꓴ ꓠꓬ ꓪꓽ ꓠꓬꓲˍ ꓡꓳ꓿ ꓪꓴ-ꓢ ꓠꓴ ꓠꓬ ꓮꓸ ꓫꓵ ꓔꓯˍ ꓟꓲ ꓚꓰꓼ ꓢꓴ ꓥ ꓡꓳ꓿ ꓥꓪ ꓠꓬ ꓚꓰꓼ ꓔ ꓟ ꓞꓳ ꓤ ꓕꓲ ꓣꓳˍ ꓥ ꓡꓳ꓿ ꓮꓸ ꓫꓵ ꓚꓬꓹ ꓟꓽ ꓟꓵ ꓕꓱ ꓡꓱ ꓐꓰ ꓬꓲ ꓠꓲꓹ ꓟ ꓠꓯꓸꓼ ꓗꓪ ꓐꓰ ꓪꓽ ꓘꓴˍ ꓡꓳ꓿ ꓪꓴ-ꓢ ꓠꓬ ꓒꓵꓽ ꓓꓲ ꓡꓰˍ ꓟ ꓪꓽ ꓠꓬꓲ ꓓꓲ ꓡꓰˍ ꓟ ꓥ ꓟ ꓑꓶꓸ ꓓꓴ ꓟꓴꓽ ꓗꓪ ꓔꓯ ꓟꓳꓸ ꓡꓰ ꓡꓳꓸ ꓠꓹ ꓟ ꓥꓪ ꓟꓽ ꓒꓵꓽ ꓐꓯ ꓢꓲ ꓬꓲ ꓠꓬ ꓟꓳꓼ ꓔ ꓢꓲ ꓠꓬꓲ ꓪꓽ ꓘꓴˍ ꓡꓳ꓿ ꓬꓲ ꓪꓽ ꓠꓬꓲꓽ ꓣꓳ ꓪꓽ ꓘꓴ ꓘꓶꓽ ꓔꓯ ꓪꓴ-ꓢ ꓠꓬ ꓮ ꓡꓲ ꓟ ꓔꓯ ꓠ ꓠꓹ ꓖꓶˍ ꓡ꓿ ꓬꓲ ꓘꓳꓸ ꓖꓳ ꓢꓴ ꓬꓲ ꓪꓽ ꓘꓴ ꓘꓶꓽ ꓔꓯ ꓪꓴ-ꓢ ꓡꓰ ꓠ ꓠꓹ ꓖꓶˍ ꓖꓶ ꓡꓳ꓿ ꓬꓲ ꓠꓬ ꓬꓲ ꓝꓴꓲ ꓙꓳˍ ꓥ ꓟꓲ ꓬꓲ ꓠꓬ ꓜꓻ ꓣꓳꓽˍ ꓟ ꓡꓰ ꓠꓲꓹ ꓟ ꓐꓶꓽ ꓡꓰˍ ꓟ ꓗꓪ ꓐꓰ ꓪꓴ-ꓢ ꓔꓬ ꓗꓪ ꓡ ꓡꓳ꓿ ꓒ-ꓡꓲ-ꓢꓲ ꓠꓽ ꓬꓲ ꓓꓻˍ ꓟ ꓬꓲ ꓗꓴꓸˍ ꓟ ꓬꓲ ꓑꓶꓸˍ ꓟ ꓡꓰ ꓪꓴ-ꓢ ꓔꓯ ꓘꓪꓽ ꓢꓲ ꓪꓴ-ꓢ ꓔꓯ ꓪꓴ-ꓢ ꓔꓬ ꓗꓪ ꓙꓰ ꓢꓲ ꓠꓬꓲ ꓬꓲ ꓚꓲ ꓛꓬ ꓬꓲ ꓦ ꓡꓱ ꓙꓰˍ ꓟ ꓥ ꓡꓳ꓿ ꓒ-ꓡꓲ-ꓢꓲ ꓠꓬ ꓪꓴ-ꓢ ꓟꓲꓽ ꓙꓬ ꓗꓪ ꓦꓰꓼ ꓞꓹ ꓢꓲ ꓪꓽ ꓘꓴˍ ꓥ ꓟꓲ꓾ ꓒ-ꓡꓲ-ꓢꓲ ꓠꓬ ꓬꓲ ꓗꓳ ꓓꓱꓽ ꓪꓴ-ꓢ ꓟꓲꓽ ꓙꓬ ꓗꓪ ꓦꓰꓼ ꓢꓲ ꓪꓽ ꓘꓴˍ ꓥ ꓟꓲ꓾ ꓬꓲ ꓠꓲꓹ ꓟ ꓠꓬ ꓗꓳ ꓗꓪ ꓟꓽ ꓕ꓿ ꓬꓲ ꓠꓲꓹ ꓟ ꓠꓬ ꓬꓲ ꓚꓲ ꓛꓬ ꓬꓲ ꓪꓴꓸ ꓓꓵ ꓕꓱˍ ꓡꓳ꓿ ꓬꓲ ꓚꓲ ꓛꓬ ꓬꓲ ꓦ ꓡꓱ ꓗꓪ ꓓꓻˍ ꓡꓳ꓿ ꓬꓲ ꓗꓳꓸ ꓗꓳ ꓢꓴ ꓖꓳ ꓕꓲ ꓣꓳ ꓟ ꓠꓬ ꓬꓲ ꓠꓲꓹ ꓟ ꓡꓰ ꓪꓴ-ꓢ ꓟꓲꓽ ꓙꓬ ꓗꓪ ꓖꓶ ꓗꓷˍ ꓡꓳ꓿ ꓬꓲ ꓕꓲ ꓠꓲꓽ ꓶꓻ ꓟꓬ ꓡꓱꓸꓼ ꓕꓲ ꓠꓲꓹ ꓟ ꓡꓱꓸꓼ ꓪꓴ-ꓢ ꓔꓯ ꓖꓶ ꓗꓷ ꓢꓲ ꓠꓬꓲ ꓙꓽ ꓣꓳꓽˍ ꓟ ꓡꓰ ꓪꓽ ꓘꓴˍ ꓡꓳ꓿ ꓖꓳ ꓡꓱ ꓠꓬꓲ ꓠꓬꓲꓸ ꓠꓬꓲ ꓟꓸ ꓟꓲꓽ ꓗꓪ ꓐꓰ ꓣꓳ ꓔꓯ ꓐꓳ ꓟꓴ ꓖꓶ ꓡ ꓟ ꓠꓬ ꓣꓳ ꓠꓬ ꓠꓲꓸ ꓐꓯꓼ ꓕꓯꓽ ꓢꓲ ꓗꓪ ꓓꓻˍ ꓡꓳ꓿ ꓠꓲꓸ ꓐꓯꓼ ꓕꓯꓽ ꓢꓲ ꓗꓪ ꓚ ꓟꓱˍ ꓡꓳ꓿ ꓠꓲꓸ ꓐꓯꓼ ꓕꓯꓽ ꓢꓲ ꓗꓪ ꓒꓵꓽˍ ꓡꓳ ꓐꓰ ꓓꓵꓽ ꓙꓽ ꓔꓬ ꓡ꓿ ꓪꓽ ꓘꓴˍ ꓕꓯ ꓥ ꓟꓲ ꓕꓱ ꓡꓱ ꓫꓵꓽ ꓠꓲꓹ ꓟ ꓟꓯꓻ ꓔꓬ ꓡ ꓐꓯ ꓟ ꓓꓵꓽ ꓙꓽ ꓠꓬꓲ ꓓꓴ ꓥ ꓡꓳ꓿ ꓣꓳ ꓮꓽ ꓙꓵ ꓠꓬ ꓪꓴ-ꓢ ꓟꓲꓽ ꓙꓬ ꓗꓪ ꓠꓻ ꓓꓴ ꓑ ꓓꓴ ꓓꓰ ꓢꓴˍ ꓡꓰ ꓥ ꓡꓳ꓿ ꓠꓻ ꓔꓬ ꓒꓬꓽ ꓔꓬ ꓢꓴˍ ꓡꓰ ꓥ ꓡꓳ꓿ ꓖꓳ ꓡꓱ ꓠꓬꓲ ꓣꓳ ꓠꓻ ꓓꓴ ꓕꓱ ꓟ ꓔꓯ ꓮ ꓡꓲ ꓐꓰ ꓧꓼ ꓡꓰ ꓓ ꓜꓲ ꓡꓰ ꓓ ꓐꓯ ꓟ ꓠꓬ ꓪꓴ-ꓢ ꓚꓬ ꓖꓪ ꓡꓰ ꓙꓲ ꓢꓲ ꓪꓴ-ꓢ ꓚꓬ ꓖꓪ ꓙꓲ ꓢꓲ ꓡꓰ ꓜꓲ ꓡꓰ ꓓ ꓡꓳ꓿ ꓧꓼ ꓡꓰ ꓓ ꓡꓳ꓿ ꓖꓳ ꓡꓱ ꓠꓬꓲ ꓠꓬꓲꓸ ꓠꓬꓲ ꓬꓲ ꓘꓳꓸ ꓖꓳ ꓢꓴˍ ꓡꓰ ꓐꓰ ꓣꓳ ꓪꓽ ꓘꓳ ꓡꓯ ꓪꓴ-ꓢ ꓚꓴ ꓙꓳ ꓢꓴ ꓥꓳ ꓔꓯ ꓫꓱꓸ ꓤ ꓡꓯ꓿ ꓥꓳ ꓠꓴ ꓠꓬ ꓠꓴ ꓫꓱꓸ ꓤ ꓟ ꓡꓰ ꓥꓳ ꓡꓳꓸ ꓔꓬ ꓡꓳ꓿ ꓥꓳ ꓠꓴ ꓠꓬ ꓮꓸ ꓫꓵ ꓟꓽ ꓒꓵꓽ ꓕꓱ ꓡꓱ ꓐꓰ ꓪꓽ ꓘꓳ ꓡꓯ꓿ ꓪꓴ-ꓢ ꓠꓬ ꓙ ꓣꓳꓽˍ ꓟ ꓠꓲꓹ ꓟ ꓔꓯ ꓟꓽ ꓡꓳ ꓒꓰꓹ꓾ ꓙ ꓣꓳꓽˍ ꓟ ꓠꓲꓹ ꓟ ꓗꓪ ꓐꓰ ꓓꓳ ꓡ ꓟ ꓪꓽ ꓘꓳ ꓘꓶꓽ ꓔꓯ ꓠꓽ ꓠꓹ ꓡꓳ꓿ ꓟꓸ ꓟꓲ ꓬꓲ ꓪꓴꓸ ꓕꓲ ꓞꓲ ꓗꓪ ꓣꓳ ꓐ ꓙꓽˍ ꓟ ꓡꓰ ꓐꓰ ꓢꓸ ꓢꓲ ꓟꓶ ꓢꓲ ꓪꓽ ꓘꓳ ꓘꓶꓽ ꓠꓬ ꓟꓲ ꓗꓴꓸ ꓕꓯꓽ ꓢꓲ ꓗꓪ ꓗꓸ ꓙꓽ ꓙꓰˍ ꓡꓳ ꓐꓰ ꓣꓳ ꓐ ꓙꓽ ꓪ ꓡꓳ꓿ ꓖꓳ ꓡꓱ ꓠꓬꓲ ꓣꓳ ꓠꓲꓹ ꓟ ꓙ ꓣꓳꓽˍ ꓟ ꓡꓰ ꓐꓰ ꓣꓳ ꓠꓬ ꓢꓸ ꓡꓳ꓾ ꓣꓳ ꓠꓬ ꓕꓳ ꓢꓸ ꓤ ꓥ ꓡꓳ꓾ ꓣꓳ ꓠꓬ ꓮꓸ ꓫꓵ ꓟꓽ ꓒꓵꓽ ꓟꓽ ꓚ ꓟꓽ ꓟꓵ ꓐꓯ ꓢꓲ ꓠꓲꓹ ꓟ ꓠꓯꓸꓼ ꓗꓪ ꓙ ꓣꓳꓽˍ ꓟ ꓡꓰ ꓪꓽ ꓘꓳ ꓘꓶꓽ ꓠꓬ ꓟꓲ ꓗꓴꓸ ꓕꓯꓽ ꓢꓲ ꓗꓪ ꓗꓸ ꓙꓰ ꓢꓲ ꓠꓬꓲ ꓪꓴ-ꓢ ꓟꓲꓽ ꓙꓬ ꓗꓪ ꓞꓰꓻˍ ꓡꓳ꓿ ꓟꓽ ꓕꓯ ꓓꓵꓽ ꓙꓽ ꓠꓬꓲ ꓢꓲ ꓠꓬꓲ ꓙ ꓣꓳꓽˍ ꓟ ꓠꓲꓹ ꓟ ꓡꓰ ꓙ ꓫꓱꓽ ꓙꓲ ꓡꓯꓹ ꓐꓰ ꓮꓽ ꓙꓵ ꓢꓴ ꓔꓯ ꓬꓲꓼ ꓠꓬꓲꓸ ꓖꓶ ꓠꓲꓹ ꓫꓵˍ ꓡꓳ꓿ ꓢ ꓟꓳ꓿